RVA ꓡꓲ ꓢꓴ ꓢꓰ ꓔꓯ ꓠꓻ ꓡꓳꓸ ꓢꓯꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓮꓽ ꓐꓽ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓝꓮꓲ ꓕꓲ ꓧꓪ RVA ꓡꓲ ꓢꓴ ꓢꓰ ꓔꓯ ꓠꓻ ꓡꓳꓸ ꓢꓯꓼ ꓖꓶ ꓔꓬ ꓢꓴ ꓐꓴ ꓗꓪ ꓐꓰ ꓢꓯꓼ ꓖꓴ ꓘꓶꓽ ꓫꓸ ꓕꓱ ꓖꓶ ꓡ ꓟ ꓔꓯ ꓠꓻ ꓡꓳꓸ ꓓꓴ ꓬꓲꓼ ꓡꓯ꓿ ꓠꓬꓲꓸ ꓠꓬꓲ ꓠꓬ ꓡ ꓫꓴ ꓗꓪ ꓐꓰ ꓐ-ꓣ-ꓓ ꓮꓳ-ꓖ-ꓢꓲ-ꓔꓲ ꓛꓪꓽ ꓢꓷꓸ ꓗꓪ ꓐꓰ ꓢꓯꓼ ꓖꓴ ꓘꓶꓽ ꓫꓸ ꓕꓱ ꓖꓶ ꓡ ꓟ ꓔꓯ ꓠꓻ ꓡꓳꓸ ꓓꓴ ꓬꓲꓼ ꓡꓯ꓿ ꓕꓲ ꓟꓵ ꓡꓰ ꓕꓲ ꓟꓵ ꓗꓪ ꓔꓬ ꓢꓲ RVA ꓡꓲ ꓢꓴ ꓢ ꓪꓰ ꓟꓲ ꓦꓲ ꓫꓬ ꓕꓱ ꓟ ꓔꓯ ꓠ ꓠꓹ ꓔꓬ ꓟ ꓬꓲꓼ ꓤ ꓠꓬꓲ ꓤ ꓐꓴ ꓧꓪꓸ ꓧꓪ꓿ ꓥꓪ ꓠꓬ ꓐ-ꓣ-ꓓ ꓮꓳ-ꓖ-ꓢꓲ-ꓔꓲ ꓥ ꓡꓳ꓿ ꓬꓰ-ꓖꓳ ꓗꓪ ꓔꓬ ꓢꓲ ꓔꓲ ꓒ ꓕꓳ ꓶ ꓢꓴ ꓚꓴ ꓦꓲ ꓗꓪ ꓔꓬ ꓢꓲ ꓠꓬꓲ ꓮꓳ-ꓡꓯ ꓗꓪ ꓝꓳ ꓕꓳ ꓶ ꓢꓴ ꓔꓬ ꓟ ꓢꓴ ꓤ ꓕꓲ ꓣꓳ ꓥ ꓡꓳ꓿ ꓮ ꓟꓶ ꓠꓬ ꓢ ꓘꓳ ꓕꓲ ꓘꓳ ꓗꓪ ꓝꓸ ꓢꓴ ꓔꓬ ꓟ ꓥ ꓡꓳ꓿ RVA ꓡꓲ ꓢꓴ ꓢ ꓪꓰ ꓟꓲ ꓦꓲ ꓫꓬ ꓗꓪ ꓫꓬ ꓕꓱ ꓧꓳꓹ ꓟꓳ ꓔꓬ ꓟ ꓔꓲ ꓒ ꓑꓲ-ꓔ ꓮ ꓒꓳ ꓪꓰ ꓝꓮꓲ ꓕꓳ ꓐꓳ ꓢꓲ ꓮ ꓓꓲ ꓫꓬ ꓕꓱ ꓣꓱꓽ ꓬꓲꓻ ꓙ ꓔꓬ ꓟ ꓟꓸ ꓒ ꓟꓸ ꓟ ꓐꓴ ꓬꓲꓼ ꓤ ꓠꓬꓲ ꓤ ꓐꓴ ꓔꓯ ꓮꓽ ꓘꓶꓸ ꓢ ꓟꓳ ꓔꓬ ꓟ ꓥꓳ꓿ ꓥꓪ ꓡꓰ RVA ꓡꓲ ꓢꓴ ꓢ ꓪꓰ ꓟꓲ ꓦꓲ ꓫꓬ ꓠ ꓠꓹ ꓢꓴ ꓕꓲ ꓣꓳ ꓡꓰ RVA ꓡꓲ ꓢꓴ ꓢ ꓪꓰ ꓠ ꓠꓹ ꓗꓷ ꓗꓸ ꓠꓯ ꓣꓳ ꓡꓲ ꓢꓴ ꓫꓵꓽ ꓪꓴꓽ ꓟꓳ ꓡ ꓔꓬ ꓟ ꓔꓯ ꓟꓳ ꓢꓲ ꓠꓬꓲ ꓮꓽ ꓘꓶꓸ ꓠꓬꓲ ꓘꓪ ꓫꓵ ꓔꓬ ꓟ ꓥꓳ꓿ ꓝꓮꓲ ꓕꓲ ꓠꓬꓲ ꓡꓰ ꓕꓲ ꓠꓬꓲ ꓬꓲ ꓙꓲ ꓖꓶ ꓢꓲ RVA ꓡꓲ ꓢꓴ ꓢ ꓪꓰ ꓕꓱ ꓟ ꓔꓯ ꓟꓽ ꓠꓽ ꓠ ꓠ ꓠꓹ ꓔꓬ ꓟ ꓥꓳ꓿ ꓣꓳ ꓡꓲ ꓢꓴ ꓫꓵꓽ ꓐꓴ ꓥ ꓟꓲ RVA ꓡꓲ ꓢꓴ ꓢ ꓪꓰ ꓟꓲ ꓦꓲ ꓫꓬ ꓕꓱ ꓟ ꓔꓯ ꓬꓲ ꓙꓲ ꓖꓶ ꓢꓲ ꓠ ꓠꓹ ꓢꓲ ꓠꓬꓲ ꓦ ꓫꓬ ꓪ ꓢꓴ ꓡꓯ ꓐꓰ ꓬꓲꓼ ꓠꓬꓲ ꓖꓶ ꓠꓲꓹ ꓫꓵ ꓡꓳ꓿ ꓫꓬ ꓖꓶ ꓠꓲꓹ ꓫꓵ ꓡꓳ꓿ RVA ꓡꓲ ꓢꓴ ꓢ ꓪꓰ ꓟꓲ ꓦꓲ ꓫꓬ ꓕꓱ ꓟ ꓠꓬ ꓣꓳ ꓡꓲ ꓢꓴ ꓫꓵꓽ ꓐꓴ ꓮꓽ ꓘꓶꓸ ꓮ ꓓꓲ ꓧꓹ ꓟ ꓕꓲ ꓫꓵꓽ ꓥ ꓡꓳ꓿ ꓪꓴ-ꓢ ꓐꓯ ꓘꓶ ꓗ-ꓕꓳ-ꓡꓲ ꓘꓴ ꓜꓲ ꓞꓳ ꓢ ꓟꓲ ꓡꓲ ꓗꓰ ꓬꓲ ꓟꓽ ꓞꓲ ꓝꓮꓲ ꓙꓵꓻ ꓠꓲꓹ ꓚꓱꓹ ꓒꓶꓽ ꓟ ꓟꓲ ꓠꓯ ꓡ ꓞꓳ ꓞꓳ ꓜꓴꓻ ꓚꓱꓹ ꓬꓳ ꓞꓳ ꓕꓲ ꓣꓳ ꓢꓲ ꓙ ꓟꓳ ꓙ ꓚꓱꓹ ꓔꓲ ꓒ ꓪ ꓔꓲ ꓢꓲ ꓙ ꓟꓳ ꓙ ꓘꓶ ꓢ ꓕꓱ ꓟ ꓐꓰ ꓟꓬ ꓔ ꓡꓳ꓿ ꓮ ꓓꓲ ꓧꓹ ꓟ ꓕꓲ ꓫꓵꓽ ꓥ ꓡꓳ꓿ ꓙꓱ ꓡꓲ ꓢꓴ ꓤ ꓠꓱ ꓪꓴ ꓕꓳ ꓶ ꓟꓲ ꓟꓴ ꓗꓴꓸ ꓢꓴ ꓪꓴ ꓐꓱ ꓶ ꓥ ꓟꓲ RVA ꓡꓲ ꓢꓴ ꓢ ꓪꓰ ꓟꓲ ꓦꓲ ꓫꓬ ꓕꓱ ꓟ ꓔꓯ ꓠ ꓠꓹ ꓢꓲ ꓦ ꓫꓬ ꓪ ꓢꓴ ꓠꓸ ꓡꓳ꓿ ꓫꓬ ꓖꓶ ꓠꓲꓹ ꓫꓵ ꓡꓳ꓿ RVA ꓡꓲ ꓢꓴ ꓢ ꓪꓰ ꓟꓲ ꓦꓲ ꓫꓬ ꓕꓱ ꓟ ꓗꓪ ꓣꓱꓽ ꓬꓲꓻ ꓙ ꓔꓬ ꓢꓴ ꓐꓴ ꓐꓰ ꓟꓲ ꓫꓬ ꓕꓱ ꓟ ꓔꓯ ꓠ ꓠꓹ ꓔꓬ ꓢꓴ ꓐꓴ ꓮꓽ ꓙꓵ ꓔꓯ ꓘꓶꓸ ꓢ ꓟꓳ ꓢ ꓟꓳ ꓡꓳ꓿ RVA ꓡꓲ ꓢꓴ ꓢ ꓪꓰ ꓟꓲ ꓫꓬ ꓕꓱ ꓟ ꓮꓸ ꓫꓵ ꓔꓯ ꓫꓱꓸ ꓐꓰ ꓐꓯ ꓠꓬ ꓐꓬꓽ ꓐꓱ ꓕꓲ ꓒꓱ ꓔꓯ ꓫꓱꓸ ꓡꓳ꓿ ꓥ ꓠꓬ ꓐꓬꓽ ꓦꓲ ꓕꓲ ꓦꓲ ꓔꓯ ꓫꓱꓸ ꓡꓳ꓿ ꓐꓬꓽ ꓦꓲ ꓕꓲ ꓦꓲ ꓐꓯ ꓟ ꓠꓬ ꓐꓬꓽ ꓤ ꓐꓬꓽ ꓐ ꓐꓬꓽ ꓟ ꓐꓴ ꓠꓬ ꓮꓽ ꓟꓬꓹ ꓟꓬꓱꓽ ꓬꓰ ꓢꓲ ꓠꓬꓲ ꓶꓽ ꓤ ꓟꓵꓽ ꓗꓪ ꓙꓰ ꓢꓲ ꓠꓬꓲ ꓢꓲ ꓪꓰ ꓡꓳ ꓪꓰ ꓬꓲ ꓛꓲ ꓬꓲ ꓟꓬꓱꓽ ꓔꓯ ꓔꓯ ꓡ ꓢꓲ ꓠꓬꓲ ꓬꓲ ꓦꓲ ꓗꓪ ꓧꓪ ꓧꓳꓽ ꓡ ꓡꓳ꓿ ꓧꓹ ꓟ ꓛꓵꓽ ꓟ ꓮꓸ ꓓꓲ ꓒꓵꓽ ꓟ ꓬꓲ ꓛꓲ ꓬꓲ ꓟꓬꓱꓽ ꓔꓯ ꓡ ꓢꓲ ꓠꓬꓲ ꓬꓲ ꓤ ꓬꓲ ꓠꓱ ꓐꓴ ꓔꓯ ꓖꓶ ꓤ ꓖꓶ ꓓꓴ ꓔꓬ ꓟ ꓥ ꓡꓳ꓿ ꓖꓳ ꓟ ꓠꓲ ꓡꓰ ꓕꓲ ꓡꓰ ꓐꓰ ꓣꓳ RVA ꓡꓲ-ꓢꓴ ꓢ-ꓪꓰ-ꓢ ꓗꓪ ꓟꓬꓱꓽ ꓬꓰ ꓔꓬ ꓟ ꓧꓳꓹ ꓟꓴ ꓔꓬ ꓟ ꓔꓲ ꓒ ꓟꓸ ꓒ ꓟꓸ ꓟ ꓐꓴ ꓠꓬ ꓶꓽ ꓤ ꓗꓪ ꓔꓬ ꓢꓲ ꓠꓬꓲ ꓛꓵꓽ ꓟ ꓧꓹ ꓟ ꓢꓲ ꓪꓰ ꓡꓳ ꓪꓰ ꓬꓲ ꓛꓲ ꓬꓲ ꓟꓬꓱꓽ ꓔꓯ ꓡ ꓢꓲ ꓠꓬꓲ ꓐꓬꓽ ꓦꓲ ꓗꓪ ꓧꓳꓹ ꓔꓯ ꓡ ꓢꓲ ꓠꓬꓲ ꓬꓲ ꓤ ꓠꓱ ꓔꓯ ꓖꓶ ꓤ ꓖꓶ ꓓꓴ ꓔꓬ ꓟ ꓥ ꓡꓳ꓿ ꓕꓱ ꓟ ꓔꓯ ꓫꓱꓸ ꓡꓳ꓿ ꓣꓳ ꓐꓴ ꓥ ꓟꓲ RVA ꓡꓲ-ꓢꓴ ꓢ-ꓪꓰ-ꓢ ꓟꓲ ꓦꓲ ꓫꓬꓼ ꓐꓬꓽ ꓒꓱ ꓗꓪ ꓙꓰ ꓢꓲ ꓠꓬꓲ ꓐꓬꓽ ꓒꓱ ꓐꓬꓽ ꓪꓴꓽ ꓤꓲ ꓛꓲ ꓙꓰ ꓡꓯ ꓮꓽ ꓗꓶꓸ ꓛꓵꓽ ꓟ ꓐꓬꓽ ꓪꓴꓽ ꓤꓲ ꓠꓬ RVA ꓡꓲ-ꓢꓴ ꓢ-ꓪꓰ-ꓢ ꓟꓲ ꓦꓲ ꓫꓬꓼ ꓗꓪ ꓓꓻ ꓡꓳ꓿ ꓣꓳ ꓡꓲ-ꓢꓴ ꓫꓵꓽ ꓐꓴ ꓥ ꓟꓲ ꓢꓲ ꓟ ꓠꓬ ꓮꓸ ꓫꓵ ꓬꓰ ꓥ ꓟꓲ ꓢ ꓢ ꓡꓰ ꓫꓵꓽ ꓟꓽ ꓜꓳ ꓟ ꓕꓲ ꓡꓰ ꓐꓰ ꓐꓬꓽ ꓒꓱ ꓕꓲ ꓟ ꓔꓯ ꓫꓱꓸ ꓟ ꓕꓲ ꓡꓰ ꓐꓰ ꓟꓬꓱꓽ ꓬꓲꓻ ꓡꓴ ꓬꓲꓼ ꓢꓲ ꓠꓬꓲ ꓐꓬꓽ ꓒꓱ ꓗꓪ ꓐꓬꓽ ꓪꓴꓽ ꓤꓲ ꓓꓻ ꓟ ꓕꓲ ꓡꓰ ꓐꓰ ꓣꓳ ꓥ ꓟꓲ RVA ꓡꓲ-ꓢꓴ ꓢ-ꓪꓰ-ꓢ ꓗꓪ ꓙꓰ ꓢꓲ ꓠꓬꓲ ꓐꓬꓽ ꓪꓴꓽ ꓤꓲ ꓛꓲ ꓙꓰ ꓡꓯ ꓐꓰ ꓬꓲꓼ ꓠꓬꓲ ꓖꓶ ꓠꓲꓹ ꓫꓵˍ ꓡꓳ꓿ RVA ꓡꓲ-ꓢꓴ ꓢ-ꓪꓰ-ꓢ ꓕꓱ ꓟ ꓠꓬ ꓣꓳ ꓦ ꓫꓬꓼ ꓐꓱ ꓶ ꓟꓴꓽ ꓗꓪ ꓗ ꓘꓶꓽ ꓥ ꓡꓳ꓿ ꓖꓳ ꓟ ꓕꓲ ꓡꓰ ꓐꓰ ꓣꓳ ꓥ ꓟꓲ RVA ꓡꓲ-ꓢꓴ ꓢ-ꓪꓰ-ꓢ ꓗꓪ ꓟꓲ ꓦꓲ ꓫꓬꓼ ꓕꓱ ꓟ ꓔꓯ ꓠ ꓢꓲ ꓠꓬꓲ ꓟꓴꓽ ꓗꓪ ꓗ ꓘꓶꓽ ꓔꓯ ꓣꓳ ꓠꓲꓹ ꓞ ꓙꓰ ꓡꓯ ꓐꓰ ꓬꓲꓼ ꓠꓬꓲ ꓖꓶ ꓠꓲꓹ ꓫꓵˍ ꓡꓳ꓿ RVA ꓡꓲ-ꓢꓴ ꓢ-ꓪꓰ-ꓢ ꓗꓪ ꓠ ꓠꓹ ꓔꓬ ꓢꓴ ꓬꓲꓼ ꓤ ꓠꓬꓲ ꓤ ꓐꓴ ꓔꓯ ꓙꓲ-ꓢꓴ ꓔꓯ ꓘꓶꓸ ꓢ ꓟꓳ꓿ RVA ꓡꓲ-ꓢꓴ ꓢꓯꓼ ꓔꓯ ꓪꓴꓽ ꓟꓴ ꓡ ꓠꓹ ꓟ ꓐꓱ ꓶ ꓢꓷꓸ ꓠꓲꓹ ꓚꓳ ꓣꓴ ꓖꓶ ꓠꓲꓹ ꓫꓵˍ ꓟ ꓚꓱꓹ ꓔꓯ ꓕꓳ ꓶ ꓗꓪ ꓐꓰ ꓟꓽ ꓥ ꓠꓬ ꓫꓸ ꓕꓱ ꓘꓶꓽ ꓗꓪ ꓐꓰ ꓖꓶ ꓐ ꓡ ꓡꓳ ꓐꓰ ꓮꓽ ꓙꓵ ꓢꓴ ꓔꓯ ꓓꓲꓽ ꓩꓴ ꓡ ꓥꓳ꓿ RVA ꓡꓲ-ꓢꓴ ꓢꓯꓼ ꓔꓯ ꓠ ꓡꓳꓸ ꓢꓯꓼ ꓖꓶ ꓡ ꓢꓴ ꓬꓲꓼ ꓤ ꓠꓬꓲ ꓤ ꓐꓴ ꓮꓽ ꓙꓵ ꓢꓴ ꓔꓯ ꓘꓶꓸ ꓫꓸ ꓟꓳ ꓪ꓿